ꓮꓽ ꓛꓵ ꓢꓲ ꓧꓪ ꓧꓪ ꓠꓬꓲ ꓠꓬꓲ ꓪꓰ ꓠꓹ ꓟ ꓢꓲ ꓫꓬ ꓕꓳ ꓶ ꓝꓲ ꓠꓬ ꓟ-ꓕꓲ ꓕꓳ ꓶ 7 ꓕꓱ 15 ꓝꓲ ꓗꓪ ꓐꓰ 20 ꓝꓲ ꓗꓪ ꓛꓲ ꓥ ꓡꓳ꓿ ꓟꓲ ꓙꓰ ꓗꓪ ꓔꓲ ꓫꓵ ꓗꓸ ꓠꓯꓸ ꓢꓲ ꓗꓪ ꓔꓲ ꓫꓵ ꓐꓰ ꓗꓴ ꓔ ꓢꓴ ꓔꓯ ꓣꓳ ꓐꓰ-ꓓꓴ ꓗꓷ ꓡꓰ ꓟ ꓥꓳ꓿ ꓕꓱ ꓡꓱ ꓐꓰ-ꓓꓴ ꓙꓳ ꓠꓹ ꓟ ꓠꓬ ꓕꓱ ꓡꓱ ꓟꓽ ꓔꓱꓹ ꓟ ꓬꓰ-ꓢꓴ ꓔꓬ ꓟ ꓑꓶꓸ ꓓꓴ ꓥ ꓡꓳ꓿ ꓞꓳ ꓤ ꓟꓲ ꓕꓲ ꓗꓪ ꓠꓬ ꓮꓽ ꓘꓶꓸ ꓙꓲˍ ꓟ ꓡꓰ ꓐꓰ ꓬꓰ-ꓢꓴ ꓠꓲꓹ ꓟ ꓘꓴ ꓗꓪ ꓠꓬ ꓟꓽ ꓙꓲ ꓢꓴ ꓔꓯ ꓐꓯˍ ꓟ ꓥꓳ꓿ ꓖꓳ ꓡꓱ ꓥ ꓟꓲ ꓕꓱ ꓡꓱ ꓟꓽ ꓔꓱꓹ ꓟ ꓠꓬ ꓕꓲ ꓑꓹ ꓤ ꓡꓰ ꓥꓳ꓿ ꓬꓲ ꓙꓵꓹ ꓛꓲ ꓡ ꓕꓯ ꓮꓽ ꓙꓵ ꓢꓷꓸ ꓡ ꓟ ꓥꓳ꓿ ꓠꓬꓲꓸ ꓠꓬꓲ ꓶꓼ ꓓꓳ ꓫꓵꓹ ꓓꓴ ꓗꓪ ꓠꓬ ꓬꓰ-ꓢꓴ ꓡꓰ ꓠꓲꓹ ꓟ ꓟꓽ ꓔꓱꓹ ꓢꓴ ꓟꓲ ꓙꓰ ꓗꓪ ꓔꓲ ꓫꓵ ꓗꓸ ꓠꓯꓸ ꓢꓲ ꓗꓪ ꓔꓲ ꓫꓵ ꓬꓰ-ꓢꓴ ꓔꓯ ꓢꓷꓸ ꓡꓰ ꓠꓹ ꓟ ꓙꓲˍ ꓟ ꓢꓲ ꓜꓲ ꓠꓬ ꓙꓲˍ ꓟ ꓢꓲ ꓢꓶꓽ ꓓꓱꓼˍ ꓡꓳ꓿ ꓟꓽ ꓙꓲˍ ꓟ ꓢꓲ ꓜꓲ ꓠꓬ ꓟꓽ ꓙꓲˍ ꓟ ꓢꓲ ꓢꓶꓽ ꓓꓱꓼˍ ꓡꓳ ꓐꓰ ꓟꓽ ꓔ ꓡꓳ꓿ ꓕꓱ ꓡꓱ ꓤ ꓠꓬꓲ ꓫꓵꓽ ꓠꓬꓲ ꓓꓴ ꓮꓽ ꓟꓬꓹ ꓙꓳˍ ꓟ ꓟꓲ ꓠꓲ ꓗꓪ ꓔꓬ ꓕꓯ ꓪꓴ-ꓢ ꓠꓲꓹ ꓗꓪ ꓐꓰ ꓙꓲˍ ꓟ ꓢꓲ ꓠꓲ ꓢꓳ ꓠꓹ ꓟ ꓣꓳ ꓬꓰˍ ꓡꓳ꓿ ꓬꓲ ꓐꓽ ꓗꓪ ꓠꓬ ꓮꓽ ꓘꓶꓸ ꓡꓳ ꓐꓰ ꓥ ꓟꓲ ꓬꓲ ꓘꓴꓽ ꓗꓪ ꓛꓲˍ ꓟ ꓟꓽ ꓙꓲˍ ꓟ ꓕꓱ ꓡꓱ ꓒꓬꓱꓼ ꓗꓪ ꓡꓳ꓿ ꓖꓳ ꓟ ꓑꓶꓸ ꓓꓴ ꓣꓳ ꓟꓳꓻˍ ꓟ ꓮꓽ ꓙꓵ ꓔꓯ ꓟꓽ ꓙꓲ ꓪꓴ-ꓢ ꓶꓼ ꓓꓳ ꓫꓵꓹ ꓓꓳ ꓪꓴ-ꓢ ꓐꓰ ꓘꓴꓽ ꓗꓪ ꓐꓰ ꓙ ꓟꓳ ꓢꓲ ꓙꓲ ꓢꓲ ꓘꓳ ꓣꓴ ꓠꓽ ꓔ ꓡꓳ꓿ ꓣꓳ ꓚꓲ ꓛꓬ ꓥ ꓟꓲ ꓪꓴ-ꓢ ꓤ ꓠꓱ ꓥ ꓟ ꓑꓶꓸ ꓓꓴ ꓐꓰ ꓠꓬ ꓙꓲˍ ꓟ ꓢꓲ ꓜꓲ ꓥ ꓟ ꓑꓶꓸ ꓓꓴ ꓙꓲˍ ꓟ ꓢꓲ ꓢꓶꓽ ꓔꓯ ꓓꓴ ꓠꓹ ꓟ ꓣꓳ ꓬꓰˍ ꓡꓳ꓿ ꓢꓴ ꓟꓲ ꓙꓰ ꓗꓪ ꓕꓲ ꓫꓵꓽ ꓗꓸ ꓠꓯꓸ ꓢꓲ ꓗꓪ ꓕꓲ ꓫꓵꓽ ꓬꓰ ꓟꓽ ꓓ ꓣꓳ ꓠꓲꓹ ꓟ ꓘꓴꓽ ꓗꓪ ꓐꓰ ꓔꓱꓹ ꓔꓱꓹꓼ ꓐꓰ ꓫꓸ ꓕꓱ ꓠꓹ ꓟ ꓣꓳ ꓬꓰˍ ꓡꓳ ꓐꓰ ꓠꓬꓲꓸ ꓠꓬꓲ ꓟ ꓢꓲ ꓫꓬ ꓕꓳ ꓝꓲ ꓗꓪ ꓐꓰ ꓔꓱꓹ ꓕ ꓖꓶ ꓡ ꓥꓳ꓿